ᐅᕝᕙᓗᒃᑯᒥ ᑕᑯᓐᓇᓚᖓᓕᕆᕗᒍᑦ ᖃᓄᖅ ᐅᒥᒻᒪᐃᑦ ᐆᒪᔪᖁᑎᕆᔭᐅᓚᐅᕐᓂᒪᖔᑕ Hudson's Bay-ᒃᑯᑦ ᐃᓪᓗᕕᓂᖏᓐᓂ ᑰᔾᔪᐊᑐᖃᕐᒥ ᐊᒻᒪᓗ ᖃᓄᖅ ᓄᓇᕕᒻᒨᑕᐅᓚᐅᕐᓂᒪᖔᑕ. ᐊᒻᒪᓗ ᑭᖑᓂᖓᕈᑦ ᐅᒥᒻᒪᓂᐊᓂᐊᕐᒥᓱᑕ. ᐊᕐᕌᒍᐃᑦ 1830 ᐊᑐᖅᑎᓗᒋᑦ Hudson Bay-ᒃᑯᑦ ᒥᖅᓱᓕᓐᓂᒃ ᑕᐅᖅᓰᑕᕐᕕᒥᒃ ᐱᒋᐊᙵᑦᓯᓚᐅᖅᓯᒪᕗᑦ ᓄᓇᕕᒻᒥ ᓯᕗᓪᓕᐹᑦᓯᐊᒥᒃ ᑕᐅᖅᓰᑕᕐᕕᒥᒃ ᓄᐃᑦᓯᓱᑎᒃ ᑰᔾᔪᐊᑐᖃᕐᒥ. ᑖᓐᓇ ᐃᓪᓗᖁᑎᕕᓂᖓ ᐃᑎᑲᐃᓐᓇᓯᔭᕗᑦ. Hudson Bay-ᒃᑯᑦ ᑕᒫᓃᓲᖑᙱᓐᓇᑎᓪᓗᒋᑦ ᓇᑎᕕᓂᖓᓗ ᓱᑲᕕᓂᖓᓗ ᓄᐃᑕᖏᓐᓈᑐᐃᑦ ᐊᒻᒪᓗ ᑖᓐᓇ ᑕᖅᓴᕕᓂᖓ ᓄᐃᑕᖏᓐᓈᓱᓂ. 1958-ᖑᑎᓪᓗᒍ Hudson's Bay Company-ᒃᑯᑦ ᐊᒻᒪᓗ ᐃᓄᐃᑦ ᐃᓚᒌᑦ ᓅᓚᐅᖅᓯᒪᔪᑦ ᑰᔾᔪᐊᑐᖃᕐᒥᑦ ᑰᑉ ᐊᑭᐊᓄᑦ ᐅᓪᓗᒥ ᑰᔾᔪᐊᖑᓕᖅᑐᒧᑦ. ᐃᒻᒪᖄᓕ ᓱᒧᑦ Hudson Bay-ᒃᑯᑦ ᐅᒃᑯᐊᓚᐅᖅᑐᕕᓃᑦ ᑕᒫᓂ? ᐅᒃᑯᐊᕈᑎᒋᓚᐅᕆᐊᖓ ᐃᓱᐃᑦᑑᓚᐅᔪᒻᒪᑦ ᐊᒥᐊᓕᑲᐃᑦ ᐊᐅᓪᓚᓯᒪᓕᖅᖢᒋᑦ ᑕᒪᓐᓇ ᒥᑉᐱᖃᕐᒪᑦ. ᖃᖓᑦᑕᔫᑉ ᒥᑉᐱᖃᕐᒪᑦ. ᐅᓇᓂ ᒥᑉᐱᖃᙱᓱᓂ. ᐊᓪᓚᐃᑦ ᖃᖓᑦᑕᔫᒃᑯᑦ ᑎᑭᑦᑐᕕᓃᑦ ᑕᒫᓂ ᕿᑲᖅᐸᒪᑕ ᐊᑯᓂ ᑕᒪᓐᓇ ᐃᓱᐃᓗᑕᕆᑦᓱᒍ ᑕᒪᐅᖓ ᐃᓱᐊᕐᓂᓴᒧᑦ ᖃᖓᑦᑕᔫᖏᑦ ᑎᑭᑦᑕᑐᒧᑦ ᓂᐅᕕᐊᑦᓴᖏᓪᓗ ᖃᖓᑦᑕᔫᒃᑰᕆᐊᓖᑦ ᖃᖓᑦᑕᔫᒃᑯᑦ ᑎᑭᑉᐸᑕ ᐃᓱᐊᕈᑎᒋᑦᓱᒋᑦ ᑕᒪᐅᖓ ᓅᓚᐅᖅᓯᒪᕗᒍᑦ. ᑕᐅᓂ ᐃᓱᐃᑦᑐᐊᓚᐅᖅᓯᒪᒻᒪᑦ ᐅᐱᕐᖓᓴᒥᓗ ᓯᑯᖓ ᓇᖏᐊᕐᓇᓕᖅᑎᓪᓗᒍ ᑕᒪᐅᙵᒐᓱᐊᖅᓱᓂ ᓇᖏᐊᕐᓇᓱᓂ ᐅᑭᐊᒥᓗ ᓯᑯᓚᐅᖅᑎᓇᒍ ᑲᑉᐱᐊᓇᖅᓱᓂ ᑕᒪᐅᙵᒐᓱᒋᐊᒥ. ᑖᓐᓇ ᐅᒥᒻᒪᖃᐅᑎᐅᖃᑦᑕᓯᒪᔪᖅ ᑕᖅᓴᕕᓂᖓ ᑕᒫᓃᖏᓐᓈᑐᖅ ᑖᑦᓱᒪ ᐃᓪᓘᑉ ᓯᓚᑖᓃᖃᑦᑕᓯᒪᑦᓱᓂ. ᑕᒪᓐᓇ ᐃᓪᓗᖅ ᐊᑐᖅᑕᐅᓲᖑᓕᖅᑐᖅ ᑰᔾᔪᐊᑉ ᐃᓅᓱᑦᑐᖏᓐᓄᑦ ᒪᖃᐃᑉᐱᒋᔭᐅᑦᓱᓂ. ᐊᐅᒍᔅᑎ 1967-ᐅᑎᓪᓗᒍ 15 ᐅᒥᒻᒫᕈᐃᑦ ᓅᑐᐊᓚᐅᖅᓯᒪᔪᑦ ᓄᓇᑦᓯᐊᒥᑦ ᐄᕆᑲ Ellesmere Island-ᒦᑦᑐᒥ ᑰᔾᔪᐊᑐᖃᕐᒨᑕᐅᑦᓱᑎᒃ ᐅᒥᒻᒪᑯᕕᐅᓂᐊᓕᖅᑐᒧᑦ ᑰᔾᔪᐊᑉ ᑰᖓᑕ ᐊᑭᐊᓄᑦ. ᓵᒥ ᐊᕐᓇᑐᒥᑦ ᐊᐱᖅᓱᖃᑦᑕᓚᖓᕗᖓ ᐱᓇᓱᑦᑎᐅᖃᑦᑕᓯᒪᔪᒥᒃ. ᑕᒪᐅᖓ ᖃᖓᐅᑎᓪᓗᒍ ᑰᔾᔪᐊᑐᖃᕐᒧᑦ ᓅᓚᐅᖅᓯᒪᕕᓯ? 1973-ᒥᐅᖅᑰᒻᒪᑦ. ᓯᑕᒪᐅᔪᖅᑐᒥ ᑭᐅᓐ ᑕᒫᓃᓚᐅᔪᒪ. ᖃᑦᓯᐅᑎᓪᓗᒋᑦ ᐊᐅᓚᕆᕙᑎᑦ, ᑕᒫᓂ ᐱᒋᐊᙵᑎᓪᓗᒋᑦ ᖃᑦᓯᐅᑦ ᐱᒋᐊᓚᐅᖅᓯᒪᒻᒪᖔᑕ. ᓇᐃᖑᑎᓪᓗᒋᓪᓕ ᑕᒪᐅᙵᓚᐅᖅᓯᒪᔪᖓ. ᐅᒥᒻᒪᐃᑦ ᑕᒪᐅᖓ ᑎᑭᐅᑦᓴᐅᑎᓪᓗᒋᑦ ᑕᒪᓐᓇ ᑰᔾᔪᐊᑐᖃᕐᒥᐅᖑᑎᓪᓗᑕ Hudson Bay Company-ᒥ ᐱᓇᓱᓚᐅᖅᓯᒪᕗᖓ ᑕᐃᑦᓱᒪᓂ. ᑕᐃᑦᓱᒪᓂ ᑎᑭᑦᑕᐅᕆᐊᖓᓚᖓᑎᓪᓗᒋᓪᓘᓃᑦ, ᑐᓴᐅᒪᑎᑕᐅᓚᐅᖅᓯᒪᕕᓯ ᑯᐸᐃᒃ ᑲᕙᒪᒃᑯᖏᓐᓄᑦ ᑎᑭᓛᕆᐊᖏᓐᓂᒃ? ᑐᓴᖅᑎᑕᐅᓚᐅᖅᓯᒪᔪᒍᑦ ᑎᑭᑦᑐᖃᓚᖓᒋᐊᖓᓂᒃ ᐅᒥᒻᒪᓂᒃ. ᑐᑦᑐᖃᙱᑐᐊᓘᒻᒪᑦ ᐊᑦᑕᓚᐅᖅᓯᒪᒻᒪᑦ ᑕᐃᑦᓱᒪᓂ ᓂᕿᑦᓴᐅᒍᓐᓇᕋᔭᕐᒪᑕᒎᖅ ᑕᒫᓂ ᑲᕙᒪᒃᑯᑦ. ᑕᒪᑦᓱᖓ ᐃᑲᔪᖅᓯᒋᐊᕈᑕᖃᕋᓱᐊᖅᓱᑎᓚᐅᖅᓯᒪᔪᐃᑦ. ᐅᒥᒻᒪᓂ ᑕᒪᐅᖓ ᓅᑦᑎᑕᐅᒻᒪᑕ, ᑐᓴᐅᒪᔭᕆᓯᒪᔪᑎᑦ ᐅᒥᒻᒪᐃᑦ, ᐅᕝᕙᓗ ᑕᑯᒋᐅᕈᑎᒋᓯᒪᕙᑎᑦ? ᑕᑯᒋᐅᖅᓱᒋᓪᓗ ᐱᓇᓱᓯᓚᐅᖅᓯᒪᕗᖓ. ᑕᒪᑦᓱᒪ ᓄᓇᐅᑉ ᓱᓇᐅᓂᕆᖃᑦᑕᓯᒪᔭᖏᓐᓂᒃ ᑕᒪᒃᑯᐊ ᐃᓪᓗᕈᑎᓚᑳᕕᓃᑦ ᐅᖄᕋᓛᐱᒍᓐᓇᕿ. ᐊᐃ. ᑖᓐᓇᓕ ᐱᖁᑎᖃᐅᑎᑦᓱᓂᓗ ᐃᒐᓕᐅᑦᓱᓂᓗ ᐅᖃᑦᑕᓯᒪᔪᓄᑦ. ᑖᓐᓇ. ᐊᖏᔪᖅᑳᖃᐅᑐᑦᑐᐃᓐᓇᖅ. ᐄ. ᑖᒃᑯᐊᓕ ᓱᓇᕕᓃᑦ ᑖᒃᑯᐊ ᐃᓪᓗᖁᑎᕕᓃᑦ? ᑖᓐᓇ ᐅᒻᒪᓕᕆᕕᕕᓃᑦ. ᐅᓇ. ᓄᑭᐊᕈᑦᑎᓯᖃᑦᑕᓱᑕ ᑕᒃᑲᓂ ᐃᓗᐊᓂ ᐃᑎᖅᑎᓱᒋᑦ ᐅᕝᕙᓚᐅᕕᕗᒍᑦ. ᐄ. ᑖᓕᕐᒪᑕ ᐅᒥᒻᒪᐃᑦ ᖃᖓᐅᖃᑦᑕᓯᒪᕙ? ᐊᐃᕆᓕᐅᑎᓪᓗᒍ ᐱᐊᖅᑖᓲᑦ. ᐄ. ᐃᑲᔪᖅᑕᐅᕆᐊᖃᖃᑦᑕᓂᕈᓐᓴᒥᔪᑦ ᐱᐊᖅᑖᕋᓱᓕᕐᒪᑕ. ᐱᐊᖅᑖᓴᑐᐊᕐᒪᑕ ᐱᐊᕋᖕ ᑎᒍᓵᒋᐊᖃᖅᐸᓚᐅᕐᒥᔪᑦ. ᑭᑦᑎᑕᓵᕋᓱᐊᖅᓱᒋᑦ. ᓇᓃᑦᑎᓚᖓᑦᓱᒋᑦ ᐱᐊᕋᖏᑦ. ᑖ ᑭᑦᑎᑕᕇᑐᐊᕐᒪᑕ ᐊᓐᓂᐊᓯᐅᒃ ᑕᐅᒐᓚᑦᓱᑎᓪᓗ ᐱᔭᕇᖃᑦᑕᓯᒪᔪᑦ ᐊᓈᓇᒥᓃᑐᐃᓐᓇᓯᑦᓱᑎᒃ. ᐄ, ᑭᑦᑎᑖ ᖃᓄᖅ ᑐᑭᖃᖅᑲ? ᑐᑭᓯᓇᑎᑦᓯᕆᐊᕈᓐᓇᑕᐃ. ᖃᑦᓯᐸᐅᖑᒻᒪᖔᑦ. ᐊᓱ, ᐄ. ᖃᓄᓪᓗᐊᑎᕆᐅᖁᒪᐃᓐᓂᖃᕐᒪᖔᑕ. ᐄ. ᐃᑉᐱᒋᔭᐅᑦᓯᐊᑐᕕᓂᕋᑕᐃ ᓱᓂᓕᒫᖏᑦ. ᑲᒪᒋᑦᓯᐊᕆᐊᖃᖅᐸᓚᐅᖅᑐᒍᑦ. ᐃᓐᓂᐊᑕᐅᒐᓚᖃᑦᑕᓯᒪᒋᕕᓯ ᓄᓇᓕᐅᑉ ᐊᓯᐊᓂᒃ ᐱᔪᓄᑦ ᑕᒪᐅᖓ ᓱᕆᐊᖅᑐᓄᑦ? ᑕᑉᐹ ᑰᑦᔪᐊᒥᐅᓄᑦ ᐃᓄᓕᐹᓘᕙᓚᐅᖅᑯᒍᑦ ᓂᐅᖅᑯᓯᒪᐅᓄᑦ. ᐄ. ᕿᒥᕐᕈᕆᐊᖅᓯᒪᔪᓄᑦ. ᐃᒻᒧᖃᖅᐸᓚᐃᒐᕕᑦ. ᐊᑕᐅᑦᓯᒃᑯᖃᑦᓯᓂᒃ ᐅᒥᒻᒪᓂᒃ ᑲᒪᕆᐊᖃᖃᑦᑕᓂᖅᑭᑦ? ᑯᐃᒻᒪᓕᒫᕌᓗᐃᓵᑎ ᐅᖓᑖᓄᖅᑐᑦ ᐅᓪᓛᒃᑯᑦ ᐱᔭᕆᐊᑐᔪᒐᓚᐅᖃᑦᑕᓯᒪᔪᑦ, ᓱᓇᓕᒫᖅᑐᑎᒋᐊᖃᖅᓱᒍ, ᐅᓪᓛᕈᒥᑕᓚᐅᑲᑦᑎᒋᐊᖃᖅᓱᒋᓪᓗ, ᓂᕿᑦᓴᔮᐱᓐᓂᒃ ᐊᓐᓂᐊᓯᐅᑎᐅᑦᓱᑎᒃ, ᐱᑎᖅᑳᓚᐅᑲᑦᓱᒋᑦ ᐊᓱᐃᓛᒃ ᒥᑦᓱᑳᓗᓐᓂᒃ ᓂᕆᑎᓯᒻᒥᓱᒋᑦ. ᐅᑯᐊ ᕿᐱᓯᒪᔪᐊᓗᐃᑦ ᐊᖏᔪᐊᓗᒃᑲᓪᓛᓚᐅᑦᓱᑎᒃ. ᑕᑯᓂᐅᙱᑦᑐᖅ ᐅᓪᓛᓴᐃᓐᓄᑦ ᐅᖓᑕᐅᓛᓐᓂᒻᒥᔪᑦ. ᖃᑦᓯᐅᓯᒪᕙ, ᖃᓄᖅ ᐊᕕᑦᑐᑕᐅᒪᖃᑦᑕᓂᖅᑲ ᐅᒥᒻᒪᐃᑦ, ᐆᑦᑑᑎᒋᑦᓱᒍ ᒫᓃᕋᓚᙳᐊᖃᓴᐃᒍᒻᒥ ᒫᓂ ᐊᑕᐅᓯᕐᒥ ᖃᑦᓯᐅᕋᓚᙳᐊᓂᖅᑲᑦ? ᐃᒃᑯᐊᓕ ᐊᕐᓇᖏᑦ ᑲᑎᙵᔪᐊᓘᕙᓚᐅᖅᑐᑦ ᕿᑐᕐᖓᒥᓂᒃ ᐃᓚᖃᖅᓱᑎᒃ. ᐅᑯᐊ ᑭᓯᐊᓂ ᐊᖑᑎᐅᓂᐊᓗᖏᑦ ᐃᒻᒥᒎᕆᐊᖃᖅᐸᓚᐅᖅᑐᑦ. ᐃᒻᒪᖄ ᓱᒐᒥᒃ? ᕿᓕᓪᓗᐊᓘᒐᒥᒃ. ᐄ. ᐹᖏᓐᓇᑐᐊᓘᕙᓚᐅᕐᒥᒋᔪᒃᑲ ᐊᖑᑎᐅᓂᖅ. ᐊᖑᑏᑦ ᐹᖃᑎᒌᑦᑐᐃᑦ. ᒥᓐᓂᑦᑐᐃᑦ. ᓇᑦᓱᒥᒍᑎᓯᐅᕌᓗᐃᑦ. ᐅᒥᒻᒪᓄᑦ ᐋᓐᓂᑕᐅᕆᐊᖃᑦᑕᓯᒪᒋᕕᓯᐅᒃ ᐅᕝᕙᓗ? ᑲᓱᖃᑦᑕᓯᒪᔪᒍᑦ. ᑲᒪᒋᑦᓯᐊᕆᐊᓕᐹᓗᐃᑦ ᐅᐸᓗᔭᑦᑕᐃᓕᑦᓱᓂ ᑭᓯᐊᓂ. ᐃᒫᒃ ᖃᓂᑦᑎᕇᕋᓐᓄᒃ, ᖃᓂᑦᑕᖃᖃᑦᑕᓯᒪᒋᕕᓯ? ᓱᒪᐃᓐᓇ? ᐋᓐᓂᑕᐅᓗᖃᑲᓪᓚᓯᒪᒋᕙ? ᒪᕐᕉᐃᒃᑯᐊ ᐳᓛᕆᐊᖅᓯᒪᔪᖅ ᓱᕈᓯᖓᔪᐊᓗᑦᓱᑎᒃ ᐋᓐᓂᑕᐅᓯᒪᔪᐊᓗᒃ. ᐄ, ᐋᓐᓂᑕᐅᒻᒪᕆᐊᓗᑦᓴᖅᓱᑎᒃ. ᐃᑉᐸᖓᓯᒪᔪᖅ. ᑕᒫᓂ ᑯᐸᑦᓯᑎᒻᒥᓕᕋᒥ ᑭᓯᐊᓂ ᖃᐅᔨᒪᑐᐃᓐᓇᑦᓱᒥ. ᐄ. ᑕᐅᔅᑲᓪᓚᐅᕙᓚᐅᖅᑐᓪᓗ ᑕᐃᒃᑯᐊ ᑎᕙᓚᐅᖅᑕᐅᖅ ᑲᑎᙵᒋᐊᖃᖅᐸᓚᐅᙱᒻᒥᔪᐊᓘᒻᒪᑕ. ᐱᒋᐊᖃᑦᑕᐅᑎᓐᓇᓱᐊᓘᒻᒪᑕ. ᑐᖁᑕᐅᔪᖃᓚᐅᖅᓯᒪᒻᒥᔪᓐᓇᒧᑦ ᐊᖑᑎᐅᖃᑎᐊᓗᒻᒥᓄᑦ. ᐅᒻᒪᑐᖄᓗᑦᓱᓂ ᐊᖑᑎᒍᖅᑳᒥᕐᒥᒃ ᐱᒋᐊᖃᑦᑕᓂᒐᓱᐊᖅᓱᓂ ᓵᓚᐅᓯᒪᔪᐊᓗᒃ. ᐊᖁᖓ ᖁᐱᔭᐅᓯᒪᔪᐊᓘᒐᒥ ᐊᐳᑎᑦᓱᑎᒃ. ᑯᐊ ᐊᖑᑎᐊᓗᖕᒥᒃ ᖃᐅᔨᒪᒃᑯᐊᓗᒻ ᐱᒋᐊᕈᓱᐃᓐᓇᑐᐊᓘᕙᓚᐅᕐᒪᑕ. ᑕᒫᓂᖅᑭᑎᓪᓗᒋᑦ ᑕᑯᒋᐊᖓ ᐊᓕᐊᒋᙱᑖᕋᒃᑯ. ᐅᐸᑦᓯᓯᖏᓐᓇᓲᕙᓗᒻ. ᐅᒥᒻᒪᓂᒃ ᐊᔪᑎᑦᓯᓯᕋᑦᓯ ᖃᓄᖅ ᐊᔪᑎᑦᓯᓯᒪᕕᓯ ᐊᒻᒪᓗ ᖃᓄᖅ ᓱᒧᓪᓗ ᐊᔪᑎᑦᓯᓚᕿᓐᓂᕿᓯ ᐅᒥᒻᒪᓂᒃ? ᐃᒫ ᑕᒫᓂ ᐅᒃᑐᐊᖅᐸᓱᒋᑦ ᓴᐃᒍᐊᓗᐊᖅᑭᓗ ᖃᓂᙱᑐᒧᓕᖓᓂ ᒫᓂ. ᐃᒻᒥᓂᒃ ᓂᕆᒍᓐᓇᓕᖅᑐᖅ ᖃᐅᔨᒪᓕᕋᑦᑎᒋᑦ. ᑕᒫᓂ ᑭᓄᐃᔭᐅᖅᑰᓂᕐᒧᑦ ᑕᐃᒃᑯᐊ. ᐊᐅᓪᓚᔭᖅᑎᑦᓯᓚᐅᖅᓯᒪᕗᒍᑦ. ᖃᓄᖅ ᓅᑦᑎᖃᑦᑕᓯᒪᔭᓯ ᐃᒻᒥᓂᒃ ᐊᔪᑎᑐᐃᓐᓇᓱᒋᑦ ᐅᕝᕙᓗ ᐃᖅᑲᐅᑎᓂᒃ ᐊᑐᕐᒥᓱᓯ? ᓯᑭᑑᒃᑯᑦ ᐊᔪᑎᒋᐊᙵᕋᓱᑦᓱᒋᑦ ᐅᑎᖅᑐᐊᓗᑐᐃᓐᓇᐅᓚᐅᖅᓯᒪᒻᒪᑕ. 10-ᒥᒎᒃᑯᑦ ᖃᓂᙱᑐᒧᑦ ᐅᓯᑲᑦᑕᓯᓚᐅᖅᓯᒪᔭᕗᑦ. 10-ᒥᒎᕈᓗ ᒪᕐᕉᑎᓪᓗᒋᑦ. ᖃᓄᑎᒋ ᐊᖏᔫᑎᓪᓗᒋᑦ 10-ᒥᒎᓕᒻᒧᑦ ᐃᓗᐊᓅᖅᓱᒋᑦ? ᐋᒃᑲ, ᖃᖓᑕᔮᓗᑐᐃᓐᓇᐅᖅᑕᖅᑐᑦ. ᐊᐃ. ᐃᓗᐊᓅᖅᑲᔭᙱᑐᐊᓕ. ᐊᓱ. ᐊᓗᕋᐃᓪᓘᒍᓇᐅᓐᓂᖁᓕᑭᐊᖅ, ᐊᕐᕌᒍᖓ ᖃᑦᓯᐅᓕᖅᑎᓪᓗᒍ ᐊᔪᑎᑕᐅᓕᕐᓂᖃ. 75 ᑲᓵᒥ. 75-ᖑᔭᖅᑎᓪᓗᒍ. ᓵᑎᒍᒪᑖᓇ ᑕᒫᓂ ᐊᒥᓱᙳᓚᐅᖅᓯᒪᒻᒪᑕ. ᐅᓯᑲᑦᑕᓕᕋᑦᑎᒋ ᐊᓕᐊᓇᑐᐃᓐᓇᐸᓚᐅᕐᒥᔪᖅ ᑖᕗᖓ ᑕᓯᐅᔭᐅᖓᑖᓇ. ᐃᒃᑯᐊ ᐊᖑᑎᐊᓗᖕᒥᒃ ᐅᓯᒐᕐᓃᑐᐊᓘᒻᒥᔪᑦ. 10-ᒥᒎᓕᒻᒥ ᑕᐃᒪ ᐃᓗᒍᐊᑕᖅᑎᔅᓲᕌᓗᐃᑦ. ᓂᒪᑦᑐᐊᓗᐃᓪᑐᐊᕋ. ᐅᒥᒻᒪᐃᑦ ᑕᐃᑦᓱᒪᓂ ᐊᔪᖅᑎᑕᕕᓂᐅᑎᓪᓗᒋᑦ, ᑕᒪᐅᖓ ᓄᓇᓕᒻᒧᑦ ᑰᑦᓱᐊᖑᓕᖅᑐᒧᑦ ᑎᑭᖃᑦᑕᓯᒪᓕᕐᓂᖃ ᓄᓇᓕᐅᑉ ᐃᓗᐊᓄᑦ. ᑲᓪᓚᓯᒻᒪ ᓂᕋᖅᑕᐅᑎᓕᐅᑉ ᓵᔭᖃᑦᑕᓯᒪᒐᓗᐊᖅᑐᖓ, ᐊᑕᐅᓯᐊᖅᓱᖓᓗ ᖁᐊᖅᓵᓯᒪᒐᓗᐊᖅᑐᖓ. ᑕᑯᓂᐊᖅᑕᕆᙱᓱᖓ ᐅᒥᒻᒪᒥ. ᐊᐃᑉᐸᕋᓗ, ᐊᐃᑉᐸᕆᓚᐅᔭᕋᓗ ᒪᖃᐃᑦᓱᓄᑦ, ᐊᐅᓚᓴᕆᐊᖅᓯᒪᔪᕕᓂᐅᑦᓱᓄᑦ ᑖᕗᖓ ᑕᓯᕐᒧᑦ. ᑕᒪᐅᖓ ᓯᑭᑑᒃᑰᑎᓕᖅᓱᓄᑦ, ᐊᕙᓂ ᑕᓯᐅᑉ ᓯᓈᓂ, ᓄᓈᖅᓱᓄᓪᓗ ᐅᒥᒻᒫᕈᓗᓐᓂᒃ ᑕᑯᑲᓪᓚᒐᓐᓄᒃ 17-ᓃᑦᑐᓂᒃ, ᓱᓇᐅᕝᕙ ᑖᕗᖓ ᐱᓲᒐᖅᑐᐊᓗᓐᓂᒃ. ᖁᐊᖅᓵᓚᐅᖅᓯᒪᒐᒪ ᓱᓈᓘᒻᒪᖔᑕ ᓇᓗᑦᓴᒪᒐᑦᓱᖓ. ᓇᐹᖅᑐᓂᓪᓗ ᐱᑭᐊᑲᓪᓚᓱᑎᒪᑕ. ᐃᓚᖓᓂ ᑎᑭᓪᓗᑐᖃᑦᑕᓚᐅᖅᓯᒪᔪᑦ. ᑖᕙᓂ ᑲᒪᒋᔭᐅᓕᓂᕕᓃᑦ ᑰᑦᓱᐊᑐᖃᕐᒥ ᐃᓪᓗᓂ ᐃᓪᓗᖃᖅᑎᑕᐅᕙᓚᐅᕐᒪᑕ ᑖᕙᓂ. ᐃᓪᓗᒧᑦ ᑕᒫᓂᒥᐅᓄᑦ ᓇᓪᓕᖏᓐᓄᑦ ᑐᖅᓲᖏᓐᓄᑦ ᐃᑎᕋᓱᖃᑦᑕᑐᕕᓂᐅᓚᐅᖅᓯᒪᔪᐃᑦ. ᐃᓚᖏᑦ ᑲᒃᑲᖃᑦᑕᑐᑦ ᑕᒫᓂᒥᐅᑦ. ᑲᒃᑲᒥ ᑐᑭᓯᒐᓗᐊᖅᑭᖓ? ᐊᐃ, ᑕᑕᒥᖃᑦᑕᑐᑦ. ᑕᑕᒥᖃᑦᑕᓚᐅᖅᓯᒪᔪᑦ ᐊᓂᖅᑲᖃᔭᐃᖅᓱᑎᓪᓘᓐᓃᑦ ᑕᐃᓐᓇ ᐊᔪᙱᓪᓕᒫᖓᓂᒃ ᐅᒥᒻᒪᒃ. ᐃᒪ ᑎᑭᖃᑦᑕᓚᐅᖅᓯᒪᒻᒪᑕ ᐊᒥᓲᙱᑑᒐᓗᐊᑦ. ᐅᒥᒻᒪᐃᑦ ᐊᔪᖅᑎᑕᐅᑦᓱᑎᒃ 35-ᑐᐃᓐᓇᐅᓚᐅᖅᓯᒪᔫᒐᓗᐊᑦ ᐅᓪᓗᒥ 2000 ᐅᖓᑖᓃᓕᖅᑐᑦ. ᐅᒥᒻᒪᓂᒃ ᓂᕆᖃᑦᑕᓂᕆᕕᓯ ᑕᐃᑦᓱᒪᓂ? ᓂᕆᔭᐅᓲᖃᑦᑕᓂᕈᑦᓴᒥᔪᐃᑦ ᐅᒥᒻᒪᐃᑦ? ᐊᐅᒃ. ᓚᐅᖅᓯᒪᙱᒻᒪᕆᓚᐅᔪᒍᓪᓕ. ᐅᓪᓗᒥ ᐅᒥᒻᒪᕕᓂᖅᑐᓲᖑᓕᖅᑭᑦ? ᐋᒃ. ᓂᐅᔭᙱᑦᑐᒍᑦ. ᐊᐃ. ᐅᒪᔪᖁᑎᕕᓂᒋᑦᓯ ᐱᒍᒥᓇᙱᑦᑐᐊᓕ. ᐊᐃ. ᖃᐅᔨᒪᒃᑯᐊᓗᒃ. ᑕᐃᑦᓱᒪᐃᓐᓇ ᓂᕆᓚᐅᖅᓯᒪᑦᓴᙱᑦᑕᕗᑦ. ᓂᕿᒋᓚᐅᖅᓯᒪᑦᓴᙱᑦᑕᕗᑦ. ᑕᒫᓂ ᑭᓯᐊᓂ, ᑕᒫᓂ ᐃᓕᕐᒪᑕ ᐆᑦᑐᕆᐅᖅᓯᒪᕗᖓᓕ ᑕᐃᒪᐃᑦᑐᒥᒃ ᓯᒪᔪᑦᓴᐅᕙᒻᒥᓱᑦ. ᑐᑦᑐᐃᑦ ᐃᑭᓪᓕᕙᓪᓕᐊᑐᐃᓐᓇᒪᑕ ᑐᑦᑐᕋᓱᐊᕆᐊᖅ ᐊᔪᕐᓇᓯᕙᓕᕐᒪᑦ, ᐅᒥᒻᒪᕕᓂᖅᑐᕈᓐᓇᓯᕋᓛᖅᑰᖃ ᐃᓄᐃᑦ ᑐᑦᑐᐃᑦ ᐃᑭᓪᓕᕙᓪᓕᐊᓂᑯᖏᓐᓄᑦ? ᐃᓄᐃᑦ ᐅᒥᒻᒪᓂᐊᕈᓐᓇᑎᑕᐅᑐᐊᖅᐸᑕ ᐱᐅᔪᕋᓛᖅᑰᑐᑦ, ᐃᓄᐃᑦ ᓂᕿᖃᕆᐊᖃᕐᒪᑕ ᑕᐃᒃᑯᐊ ᐆᒪᔪᐃᑦ ᑕᑯᓐᓇᓴᑐᐃᓐᓇᓚᐅᕕᑦ ᖃᔭᕐᓇᔭᖏᒻᒪᑦ, ᑐᑦᑐᐃᑦ ᐊᔪᕐᓇᓯᕙᓪᓕᐊᑐᐃᓐᓇᒪᑕ ᐱᓐᓂᐊᓕᐅᕈᓐᓇᐸᑕ ᑲᒪᒋᔭᐅᒐᓗᐊᖅᑎᓪᓗᒋᑦ ᐱᐅᔪᕋᔭᖅᑐᖁᑎᒐ. ᑕᐃᒃᑯᐊ ᐊᔪᑎᑕᐅᒪᔪᐃᑦ ᐃᓚᖓᓂ ᓂᕿᖃᕈᓐᓇᐃᒪ, ᐊᔭᐱᕈᑎᒋᐅᑲᓪᓛᓲᖑᒻᒪᑕ ᓂᕿᒋᔭᐅᑦᓱᑎᒃ ᐱᕙᓪᓕᖁᑎᐅᓯᒪᔪᕋᔭᕋ. ᐅᓪᓗᒥ ᓄᓇᕕᒻᒥ ᐅᒥᒻᒪᐃᑦ 2000 ᒥᑦᓵᓂᕋᓛᓕᕐᒪᑕ ᑕᒪᓐᓇ ᐅᒥᒻᒪᑯᕕᕕᓂᖅ, ᐅᒥᒻᒪᖁᑎᕕᓂᕐᓂᒃ ᐱᑦᓯᐊᓯᒪᔪᖁᑎᒋᕙᐃᑦ ᐃᓄᓐᓄᑦ ᓄᓇᓕᑦᓯᓐᓂ ᐱᕙᓪᓕᖁᑎᒋᔭᐅᓯᒪᕙ? ᐃᓗᐊᓘᒐᓗᐊᖅ ᒪᖃᐃᒍᑕᐅᕙᓪᓚᐃᕙᓕᕐᒥᒪᑕ ᐃᑲᔪᖅᑐᐊᓘᕙᑦᑑᒐᓗᐊᑦ. ᐃᓗᐊᓘᒐᓗᐊᖅ ᑐᕙᓪᓕᐊᔪᐊᓘᒐᓗᐊᖅ ᖃᕈᑕᒫᑦ ᐅᒥᒻᒪᒋᐊᖅᑐᑐᖃᓲᖑᓕᕐᒪᑦ. ᑐᖁᑕᐅᒋᐊᖃᓗᒃᓴᕋᑎᓪᓗ ᐃᑲ ᒥᓱᒻᒧᑐᐊᓘᙱᑦᑐᑦ. ᑕᐃᒫᑐᐃᓐᓇᖅ. Quebec government-ᑯᑦ ᐊᒧᓯᓚᐅᖅᓯᐊᒻᒪᑕ ᐃᓚᐅᔪᓕᒫᑦ ᐅᒥᒻᒪᓂᐊᕈᒪᔪᐃᑦ ᑲᑎᖅᓱᑕᐅᑎᓪᓗᒋᑦ ᐊᑎᒐ ᐊᒧᔭᕕᓂᐅᒻᒪᑦ ᐅᒥᒻᒪᓂᐊᑎᑕᐅᓚᐅᖅᓯᐊᒻᕗᖓ ᖃᐅᔨᓴᖅᑕᐅᔪᑦᓴᒥᒃ ᐅᒥᒻᒪᒥᒃ ᕆᐊᙵᐅᑎᒋᔭᐅᑎᓪᓗᒍ ᑕᐃᓐᓇ. 10-ᒥᒎᒃᑯᑦ ᕿᓂᖅᓱᒋᑦ ᐅᒥᒻᒪᐃᑦ ᐃᑦᓱᒥᖓ ᐅᒥᒻᒪᓚᖓᕗᑎᒃ ᓚᔭᐅᒐᒪ ᐅᖕᑕᒃᑳᑕᐅᑎᓪᓗᒍ ᖃᐅᔨᓴᖅᑎᓄᑦ Makivik Research-ᑯᓐᓂ ᐱᓯᒪᔪᓄᑦ. ᑕᐃᑦᓱᒥᖓ ᐅᒥᒻᒪᑕᐅᖁᔭᕐᒥᒃ ᐅᒥᒻᒪᓚᐅᔪᕗᖓ. ᐃᓱᓕᓚᖓᑎᓪᓗᒍ March 31 ᑭᖑᓪᓕᐹᖑᓚᐅᔪᒪ ᐅᒥᒻᒪᓂᐊᕐᕕᓴᕗᑦ. ᐊᔪᐃᓐᓇᓚᕆᓯᓚᐅᔪᒍᑦ ᑕᐃᑲᓂ ᐅᓪᓗᖓᓂ, ᓯᓚᕐᓂᓗᒍᑦᑕᐅᒐᓚᑦᓯᒪᑦᓴᒪᕆᑦᓱᑕ ᓇᑎᕈᕚᓕᖅᓱᓂ, ᑐᑦᑕᓯᓚᐅᔪᒍᑦ ᐅᒥᒻᒪᓂᒃ, ᑕᐃᒃᑯᐊ ᓴᐃᖑᒐᓗᐊᕐᒪᖔᑕᓘᓐᓃᑦ ᓇᓗᖃᑦᑕᓚᐅᔪᒍᑦ ᑕᒃᑯᓂᑦᓴᐃᓐᓇᖅ ᑐᒥᖏᑦ ᑖᒃᑯᐊ ᓴᐃᓐᓇᐃᑦ ᐃᖅᐸᓯᒪᒐᓛᒐᑦᑎᒃ ᑐᑭᓕᕆᑦᓯᐊᑐᕕᓂᐅᑦᓱᑎᒃ ᐱᓱᖃᑦᑕᑐᕕᓂᐅᕙᓪᓕᐊᓚᐅᔪᒪᑕ. ᑎᑭᑦᓴᖃᑦᑕᕋᑦᑕ ᖃᓂᙱᑐᒐᓛᓕᕐᒨᓚᐅᔪᖅ ᑲᐃᕙᓪᓚᒍᓰᑦ ᒪᕐᕉᒐᓗᐊᖅᑰᑐᑦ ᕿᓂᔭᖅᓱᒋᑦ ᑐᑦᑕᓱᒋᑦ. ᑕᑯᐊᑦᓴᕋᑦᑎᒍ ᐊᐳᒃᑲᓴᑦᑐᐊᓘᔭᓚᐅᔪᒍᑦ ᐃᖅᐸᖓᓚᐅᖅᓱᑎᒃ ᑲᑎᑲᓪᓚᑐᐊᓘᓚᐅᔪᐃᑦ ᑲᐃᕙᓪᓚᒃᓯᒪᓪᓚᑦᓱᑎᒃ. ᒪᓂᒻᒥᓂᖅᐹᒥ ᓱᑭᕆᐊᖁᔭᐅᒐᒪ ᓱᑭᓯᓚᐅᔪᕋ. ᐊᔪᙱᑦᑐᖃᑕᐅᓚᐅᔪᖅ, ᑭᓯᐊᓂ ᐊᔪᕐᓇᖅᑐᖃᑕᐅᓚᐅᔪᖅ. ᐊᑕᐅᓯᐊᖅᓱᖓ ᓯᒪᔪᖓ ᐅᒥᒪᓂᐊᖁᔭᐅᙱᑦᑑᓱᑎᒃ ᐱᐅᓯᖃᕈᑎᐅᖃᑦᑕᓚᐅᔪᒪᑕ, ᐱᕕᑦᓴᖃᕆᐊᓪᓚᑐᐊᕈᒪ, ᐊᑎᒐ ᐃᓕᒋᕈᓐᓇᓯᕋᔭᕐᓂᕈᒃᑯ ᐃᓚᐅᒋᐊᓪᓚᕋᓱᐊᕋᔭᖅᑐᖓ. ᓂᕿᑦᓯᐊᕌᓗᒻᒥᔪᓂᒃᑯᐊ ᓚᒍᓐᓇᕋᓗᐊᖅᑐᖓ. ᐃᓄᐃᑦ ᐱᒍᓐᓇᐃᖅᑐᐊᖅᐸᑕ ᐃᓄᓐᓂᒃ ᓂᕿᖃᕆᐊᓕᓐᓂᒃ ᐃᑲᔪᖅᓯᕋᔭᕐᓂᖓ ᐃᓕᑕᕆᑦᓯᐊᑐᐃᓐᓇᓲᑦ. ᐊᓕᐊᓱᐃᓐᓇᖃᑦᑕᓚᐅᖅᓯᒪᕗᖓ ᐱᓇᓱᒋᐊᙱᓪᓗ ᐊᓕᐊᓇᖅᑐᐊᒪᑕ ᐅᒥᒻᒪᐃᑦ. ᐊᐃ. ᓂᕆᒃᑲᕆᐊᖓᖃᑦᑐᔅᑎᐊᓗᑦᓱᑎᓪᓗ. ᐊᐃ. ᐅᓪᓛᒃᑯᑦ. ᐱᕈᑦᓯᐊᓯᒪᒋᐊᖏᓪᓕ ᐃᓱᒪᒋᕙᑦᑕᒃᑲ ᒥᓱᒻᒧᑐᐊᕐᒪᑕ. ᐱᕈᖅᓴᓚᐅᖅᓯᒪᒋᐊᖏᑦ ᐃᓱᒪᒋᓯᐊᖃᕐᒥᔭᖅ.